ꓠꓲꓹ ꓠꓴ ꓟꓸ ꓟꓲ ꓚꓳ ꓒꓯꓹ ꓐ ꓙꓲ-ꓢꓴ ꓔꓯ ꓝꓮꓲ ꓕꓲ ꓧꓶ ꓧꓪ ꓧꓪ ꓐꓰ ꓐꓯ ꓩꓴ ꓡ ꓡꓳ꓿ ꓪꓴ-ꓢ ꓗꓪ ꓐꓰ ꓡꓳꓸ ꓙ ꓔ ꓙ ꓝꓲ ꓟꓲ ꓟꓲ ꓥ ꓟꓲ ꓟꓸ ꓟꓲ ꓐꓰ ꓢꓷꓸ ꓠꓲꓹ ꓚꓱꓹ ꓞꓲ ꓚ ꓗꓪ ꓙꓰ ꓥꓳ꓿ ꓗꓳ ꓡꓳ ꓡ ꓟ ꓦꓬꓼ ꓠꓬꓲ ꓗꓪ ꓗꓴ ꓚ ꓗꓪ ꓛꓲ ꓣꓳ ꓕꓲ ꓝꓮꓲ ꓕꓲ ꓝꓮ ꓢꓯꓼ ꓖꓶ ꓗꓷ ꓟ ꓬꓲ ꓚꓱꓹ ꓟꓲ ꓚꓱꓹ ꓡꓳ꓿ ꓟꓲ ꓟꓲ ꓥ ꓟꓲ ꓡꓯꓼ ꓟꓲ ꓫꓵ ꓪꓴ-ꓢ ꓐꓯ ꓘꓶ ꓥ ꓢꓷꓸ ꓠꓲꓹ ꓚꓱꓹ ꓗꓪ ꓡꓰ ꓫꓵꓽ ꓥ ꓡꓳ ꓐꓯ ꓟ ꓡꓯ ꓗꓴꓸ ꓙꓲ ꓛꓲ ꓢꓷꓸ ꓠꓬꓲ ꓟꓲ ꓟꓲ ꓢꓳ ꓣꓳ ꓠꓽ ꓟ ꓐꓱ ꓥ ꓡꓳ꓿ ꓣꓳ ꓓꓴ ꓓꓴ ꓤ ꓶꓼ ꓓꓰ ꓪꓽ ꓘꓴ ꓢꓷꓸ ꓠꓬꓲ ꓪꓴꓸ ꓔꓴ ꓓꓴ ꓬꓲ ꓗ ꓡꓯ꓿ ꓢꓲ ꓒꓽ ꓡꓯ ꓶꓼ ꓓꓰ ꓡꓯ ꓟꓳ꓿ ꓥꓪ ꓠꓴꓽ ꓔꓯ ꓠꓲꓹ ꓠꓴ ꓟ ꓐꓹ ꓐ ꓪꓴ-ꓢ ꓫꓸ ꓟꓳ ꓪ꓿ ꓮ ꓟꓶ ꓥꓪ ꓠꓴꓽ ꓠꓴ ꓐꓯ ꓘꓶ ꓔꓯ ꓢꓲ ꓣꓳ ꓠꓲꓹ ꓫꓵˍ ꓡꓳ꓿ ꓢꓲ ꓒꓽ ꓥꓪ ꓠꓴꓽ ꓔꓯ ꓙꓽ ꓜꓲꓼ ꓠꓲꓹ ꓖꓶ ꓡ ꓢꓲ ꓠꓴ ꓐꓯ ꓘꓶ ꓗꓪ ꓐꓰ ꓔꓱꓹ ꓚꓵˍ ꓟ ꓠꓴ ꓚꓱꓹ ꓔꓯ ꓢꓷꓸ ꓡ ꓝꓲ ꓢꓲ ꓠꓬꓲ ꓟꓲ ꓠꓯ ꓗꓪ ꓠꓴ ꓐꓰ ꓪ ꓜꓲ ꓕꓲ ꓡꓬ ꓟ ꓬꓲꓼ ꓤ ꓠꓬꓲ ꓤ ꓐꓴ ꓒꓬꓱꓼ ꓡ ꓠꓹ ꓟ ꓐꓱ ꓥꓪ ꓠꓴꓽ ꓕꓲ ꓣꓳ ꓡꓱ ꓕꓲ ꓣꓳ ꓙꓽ ꓠꓲꓹ ꓗꓹ ꓘꓶꓽ ꓔꓯ ꓠꓴ ꓡꓰ ꓒꓴ ꓖꓶ ꓡꓯ꓿ ꓢꓲ ꓒꓽ ꓬꓰ-ꓢꓴ ꓟꓲ ꓗꓪ ꓐꓰ ꓙꓽ ꓡꓳ꓿ ꓕꓱ ꓡꓱ ꓒꓬꓱꓼ ꓡ ꓝꓲ ꓥ ꓪ ꓗꓴ ꓡꓱ ꓠꓬꓲ ꓟꓸ ꓟꓲ ꓐꓰ ꓢꓷꓸ ꓠꓲꓹ ꓚꓱꓹ ꓔꓯ ꓗꓴꓸ ꓙꓲ ꓙꓱꓽ ꓞꓲ ꓞꓲ ꓝꓸ ꓔꓯ ꓝꓸ ꓠꓯꓸꓼ ꓗꓪ ꓣꓳ ꓢꓳ ꓣꓳ ꓠꓹ ꓟ ꓐꓱ ꓥ ꓡꓳ꓿ ꓮ ꓡꓲ ꓠꓬꓲ ꓟꓲ ꓟꓲ ꓬꓲ ꓓꓽ ꓟ ꓢꓳ ꓣꓳ ꓓꓴ ꓠꓽ ꓠꓲ ꓟꓲ ꓠꓯ ꓕꓲ ꓕꓲ ꓢꓶꓽ ꓟ ꓑꓶꓸ ꓓꓴ ꓠꓲ ꓪꓴ-ꓢ ꓔꓬ ꓡꓳ ꓐꓯ ꓟ ꓔꓯ ꓣꓳ ꓔꓯ ꓬꓲ ꓜꓶ ꓐꓰ ꓫꓸ ꓟ ꓕꓱ ꓖꓶˍ ꓟ ꓣꓳ ꓔꓯ ꓬꓲ ꓜꓶ ꓐꓰ ꓚꓱꓹ ꓟꓳꓸ ꓖꓶˍ ꓟ ꓚꓱꓹ ꓥ ꓡꓳ꓿ ꓟꓲ ꓠꓯ ꓕꓲ ꓕꓲ ꓟ ꓗꓪ ꓠꓽ ꓪꓴ-ꓢ ꓟꓽ ꓔꓬ ꓐꓰ ꓙꓲ ꓔꓬ ꓢꓴ ꓮꓽ ꓟꓬꓹ ꓛꓲ ꓙꓳ ꓥ꓿ ꓕꓲ ꓗꓳꓹ ꓡꓰ ꓕꓲ ꓗꓳꓹ ꓗꓪ ꓦ ꓡꓱ ꓠꓽ ꓮꓽ ꓔꓳ ꓥꓳ ꓪꓴ-ꓢ ꓠꓽ ꓗꓪ ꓠꓬꓹ ꓢꓲ ꓦ ꓡꓱ ꓚꓱꓹ ꓠꓽ ꓞꓳ ꓤ ꓡꓰ ꓐꓳ ꓥꓳ ꓫꓵꓽ ꓥ ꓐꓰ ꓕꓱ ꓡꓱ ꓓꓴꓽ ꓙꓽ ꓢꓲ ꓠꓲ ꓦ ꓡꓱ ꓚꓱꓹ ꓟꓽ ꓙꓳ ꓙꓳ ꓣꓳ ꓠꓽ ꓬꓲ ꓔꓱꓹ ꓔꓱꓹ ꓛꓱꓼ ꓡꓳ ꓫꓵꓽ ꓥ ꓐꓰ ꓓꓴꓽ ꓙꓽ ꓢꓲ ꓠꓲ ꓪꓴ-ꓢ ꓔꓯ ꓟꓽ ꓧꓪ ꓟ ꓢꓲ ꓤ ꓐꓴ ꓟꓬꓹ ꓛꓲ ꓙꓳ꓿ ꓪꓴ-ꓢ ꓔꓯ ꓧꓪ ꓢꓴ ꓔꓯ ꓖꓶ ꓠꓲ ꓞꓳ ꓙꓲꓽ ꓞꓳ ꓟꓶ ꓢꓷꓸ ꓠꓲꓹ ꓟꓽ ꓙꓳ ꓢꓴ ꓡꓰ ꓐꓰ ꓓꓴꓽ ꓙꓽ ꓔꓬ ꓫꓬꓼ ꓘꓶꓹ ꓙꓳ꓿ ꓟꓲ ꓠꓯ ꓞꓳ ꓤ ꓐꓯ ꓟ ꓠꓽ ꓝꓴꓲ ꓑꓶꓸ ꓓꓴ ꓠꓲ ꓬꓲ ꓪꓽ ꓔꓯ ꓦꓶꓻ ꓠꓲꓹ ꓮ ꓡꓲ ꓛꓲ ꓒꓬꓱꓼ ꓡ ꓢꓲ ꓬꓲ ꓪꓽ ꓚꓲ ꓛꓬ ꓙꓽ ꓠꓲꓹ ꓕꓱ ꓟ ꓑꓲꓸ ꓡꓰ ꓥ ꓟꓲ ꓮ ꓡꓲ ꓕꓸ ꓖꓶ ꓠꓲ ꓪꓴ-ꓢ ꓗꓪ ꓐꓰ ꓬꓲ ꓪꓽ ꓔꓯ ꓟꓴꓽ ꓗꓪ ꓐꓰ ꓚꓱꓹ ꓟꓳꓸ ꓖꓶ ꓟ ꓙꓳ ꓥ ꓐꓯ ꓟ ꓙꓳ꓿ ꓬꓲ-ꓢ-ꓬ ꓕꓳ ꓡꓰ ꓞꓲ ꓕꓱ ꓠꓬꓲ ꓞꓲ ꓛꓳ ꓝꓲ ꓟ ꓗꓪ ꓡ ꓠꓲ ꓟꓴꓽ ꓠꓯꓸꓼ ꓗꓪ ꓛꓳ ꓠꓬꓲ ꓟ ꓗꓪ ꓐꓰ ꓕꓲ ꓟ ꓔꓯ ꓫꓬꓹ ꓢꓴ ꓔꓬ ꓡꓳ꓿ ꓬꓲ ꓠꓽ ꓢꓯꓼ ꓪꓽ ꓙꓳ ꓓꓰꓽ ꓬꓰ ꓢꓴ ꓥ ꓡꓳ ꓐꓯ ꓟ ꓔꓯ ꓟꓳꓸ ꓖꓶ ꓠꓬꓲ ꓡꓳ ꓐꓰ ꓟꓸ ꓖꓶ ꓔ ꓪꓳ ꓫꓵ ꓙꓳ꓿ ꓟꓴꓽ ꓕꓲ ꓟ ꓔꓯ ꓛꓳ ꓗꓷ ꓟ ꓗꓪ ꓐꓰ ꓕꓲ ꓟ ꓠꓽ ꓡꓲ ꓫꓬꓼ ꓢꓯꓼ ꓐꓯ ꓟ ꓡ ꓞꓳ ꓮꓽ ꓙꓵ ꓠꓯꓸꓼ ꓗꓪ ꓓꓴꓽ ꓙꓽ ꓟꓶ ꓓꓴ ꓙꓳ꓿ ꓟꓲ ꓠꓯ ꓗꓪ ꓠꓽ ꓪꓴ-ꓢ ꓟꓽ ꓔꓬ ꓐꓰ ꓟꓸ ꓗꓷ ꓪꓳ ꓫꓵ ꓮꓽ ꓟꓬꓹ ꓛꓲ ꓚꓱꓹ ꓟꓲ ꓙꓳ ꓗꓳ ꓗꓷ ꓪ꓿ ꓖꓳ ꓡꓱ ꓥ ꓟꓲ ꓟꓴꓽ ꓗꓪ ꓛꓳ ꓠꓬꓲ ꓟ ꓗꓪ ꓐꓰ ꓕꓲ ꓟ ꓠꓽ ꓮꓽ ꓔꓳ ꓔꓳ ꓮ ꓡꓲ ꓛꓱꓼ ꓡꓳ ꓫꓬꓼ ꓢꓯꓼ ꓐꓯ ꓟ ꓕꓲ ꓕꓲ ꓘꓶꓽ ꓟ ꓠꓯ ꓠ ꓠꓬꓲ ꓓꓴ ꓡꓰ ꓒꓬꓱꓼ ꓡ ꓬꓲꓼ ꓤ ꓠꓬꓲ ꓤ ꓐꓴ꓿ ꓮ ꓡꓲ ꓠꓬꓲ ꓟꓲ ꓠꓯ ꓓꓰ ꓕꓲ ꓟ ꓠꓯꓸꓼ ꓗꓪ ꓥ ꓘꓶꓽ ꓟꓴꓽ ꓕꓲ ꓟ ꓬꓲ ꓘꓴꓽ ꓠꓯꓸꓼ ꓗꓪ ꓠꓽ ꓚꓲ ꓚꓲ ꓐꓰ ꓓꓴꓽ ꓙꓽ ꓟꓶ ꓓꓴ ꓓꓽ ꓟ ꓡꓳꓸ ꓟꓳꓻ ꓟ ꓬꓲ ꓚꓱꓹ ꓟꓲ ꓙꓳ꓿ ꓣꓳ ꓟꓲ ꓠꓯ ꓐꓰ ꓕꓲ ꓟ ꓕꓲ ꓟ ꓞꓲ ꓟꓴꓽ ꓗꓪ ꓙꓳˍ ꓟ ꓦ ꓐ ꓗꓴ ꓜꓽ ꓟꓲꓽ ꓟꓲ ꓐꓴ ꓝꓮꓲ ꓗꓴ ꓜꓽ ꓮꓽ ꓟꓬꓹ ꓟ ꓬꓲ ꓘꓴꓽ ꓠꓯꓸꓼ ꓗꓪ ꓣꓳ ꓡꓳꓸ ꓠꓬꓲ ꓕꓯ ꓠꓬ ꓓꓴꓽ ꓙꓽ ꓟꓶ ꓓꓴ ꓙꓳˍ ꓟ ꓟꓲ ꓠꓯ ꓡꓳꓸ ꓕꓲ ꓟ ꓠꓽ ꓠꓲ ꓣꓳ ꓔꓬ ꓓꓴ ꓟ ꓟꓲ ꓠꓯ ꓔꓲ ꓕꓲ ꓢꓶꓽ ꓟ ꓥ ꓪ꓿ The earth ꓐꓯˍ ꓟ ꓣꓳ ꓟꓲ ꓠꓯ ꓔꓲ ꓕꓲ ꓢꓶꓽ ꓟ ꓥ ꓪ꓿ 1969 ꓘꓳꓼ 6 ꓦ ꓟ 16 ꓠꓬꓲ ꓟ ꓔꓲ ꓠꓽ ꓠꓲ ꓧꓪꓽ ꓒꓴ ꓟꓴꓽ ꓗꓪ ꓠꓻ-ꓢ ꓕꓲ ꓒꓳꓹ ꓗꓪ ꓟ ꓢꓲ ꓜꓽ ꓪꓴ ꓦ ꓐ ꓟꓴꓽ ꓗꓪ ꓬꓲ ꓪꓴꓸ ꓛꓲ ꓢꓴ ꓥ ꓡꓳ꓿ ꓬꓲ ꓪꓽ ꓠꓽ ꓠꓲ ꓠꓯꓹ ꓮꓟ-ꓢꓴ-ꓕꓳ ꓐꓯˍ ꓟ꓾ ꓮꓠ-ꓓꓴ ꓐꓯˍ ꓟ꓾ ꓐꓴ-ꓢ ꓮꓠ-ꓓꓵ ꓐꓯˍ ꓟ꓾ ꓟꓯ-ꓘꓷ ꓘꓳ-ꓡꓲ ꓐꓯˍ ꓟ꓿ ꓬꓲ ꓪꓽ ꓜꓳꓽ ꓠꓬꓲ ꓦ ꓐ ꓟꓴꓽ ꓗꓪ ꓬꓲ ꓪꓴꓸ ꓛꓲ ꓠꓬꓲ ꓢꓴ ꓟ ꓥ ꓡꓳ꓿ ꓟꓲ ꓠꓯ ꓕꓯꓽ ꓢꓲ ꓗꓪ ꓬꓲ ꓪꓽ ꓦ ꓐ ꓟꓴꓽ ꓗꓪ ꓘꓶꓻ ꓛꓲ ꓢꓯꓼ ꓕꓴ ꓢꓲ ꓠꓬꓲ ꓙꓱ ꓦꓲ ꓫꓵꓽ ꓫꓵꓽ ꓮꓽ ꓟꓬꓹ ꓫꓵꓽ ꓫꓵꓽ ꓢꓲ ꓠꓬꓲ ꓟꓲꓽ ꓦꓲ ꓔꓯꓹ ꓢꓲ ꓠꓬꓲ ꓮꓳ-ꓢꓲ-ꓙꓲ ꓔꓯꓹ ꓢꓲ ꓠꓬꓲ ꓬꓲ ꓪꓽ ꓛꓲ ꓟ ꓬꓲ ꓘꓴꓽ ꓠꓯꓸꓼ ꓗꓪ ꓐꓰ ꓣꓳ ꓟꓲ ꓠꓯ ꓓꓰ ꓕꓲ ꓟ ꓔꓯ ꓡꓳꓸ ꓩꓴ ꓠꓬꓲ ꓕꓯ ꓟꓲ ꓠꓯ ꓐꓰ ꓠꓯꓸ ꓐꓯꓼ ꓗꓪ ꓟ ꓜꓶꓽˍ ꓟ ꓟꓲ ꓠꓯ ꓗꓴ ꓢꓶꓽ ꓔꓯ ꓖꓶ ꓡꓳꓸ ꓟꓳˍ ꓟ ꓓꓰꓽ ꓟꓽ ꓞꓲ ꓟꓲ ꓠꓯ ꓥ ꓔ ꓑꓳꓸ ꓗꓴ ꓜꓽ ꓘꓴꓽ ꓗꓪ ꓥ ꓔ ꓑꓳꓸ ꓟ ꓟꓲ ꓠꓯ ꓡꓳꓸ ꓕꓲ ꓟ ꓠꓽ ꓠꓲ ꓣꓳ ꓔꓬ ꓟ ꓟꓲ ꓠꓯ ꓔꓲ ꓕꓲ ꓢꓶꓽ ꓟ ꓠꓬ ꓐꓬꓱ ꓫꓵꓽ꓿ ꓣꓳ ꓔꓬ ꓟ ꓟꓲ ꓠꓯ ꓔꓲ ꓕꓲ ꓢꓶꓽ ꓟ ꓠꓬ ꓡ ꓞꓳ ꓢꓯꓸ ꓫꓵꓽ ꓔꓬ ꓙꓱ ꓫꓵꓽ ꓠꓯꓸ ꓐꓯꓼ ꓕꓲ ꓟꓽ ꓬꓲ ꓟꓽ ꓙꓳ ꓐꓰ ꓬꓲ ꓪꓽ ꓐꓯ ꓦ꓿ ꓖꓳ ꓟ ꓑꓶꓸ ꓓꓴ ꓠꓲ ꓟꓲ ꓠꓯ ꓔꓲ ꓕꓲ ꓢꓶꓽ ꓟ ꓔꓯ ꓣꓳ ꓛꓳꓽ ꓠꓬꓲˍ ꓟ ꓗꓪ ꓐꓰ ꓢꓲ ꓠꓲ ꓙꓳ ꓢꓴ ꓪꓴꓽ ꓟꓴꓽ ꓗꓪ ꓛꓳꓽ ꓠꓬꓲˍ ꓟ ꓗꓪ ꓐꓰ ꓟꓲ ꓠꓯ ꓔꓲ ꓕꓲ ꓢꓶꓽ ꓟ ꓠꓽ ꓬꓲ ꓔꓱꓹ ꓕꓲ ꓫꓵꓽ ꓔ ꓟ ꓓꓰꓽ ꓟꓽ ꓞꓲ ꓔꓲ ꓣꓳ ꓣꓳ ꓗꓪ ꓐꓰ ꓫꓬꓹ ꓦ ꓪ ꓡꓰ ꓐꓰ ꓬꓲ ꓜꓲ ꓐꓰ ꓫꓬꓹ ꓑꓱ ꓦ ꓪ ꓡꓰ ꓐꓰ ꓔ ꓥ ꓐꓯˍ ꓟ ꓡꓰ ꓗꓴꓸ ꓙꓲ ꓙꓳ ꓢꓲ ꓠꓲ ꓬꓲ ꓪꓽ ꓫꓸ ꓕꓱ ꓐꓲ ꓡ ꓟ ꓙꓳˍ꓿ ꓪꓴꓸ ꓐꓴ ꓓꓵ ꓪꓴ-ꓢ ꓠꓽ ꓢꓲ ꓫꓬꓹ ꓕꓳ ꓗꓪ ꓬꓲ ꓠꓽ ꓬꓲ ꓚꓰ ꓪꓴꓸ ꓕꓯ ꓟꓴꓽ ꓗꓪ ꓐꓰ ꓟꓲ ꓠꓯ ꓚꓰꓼ ꓓꓴ ꓗꓸ ꓠꓯꓸ ꓟꓲ ꓠꓯ ꓔꓲ ꓕꓲ ꓢꓶꓽ ꓟ ꓔꓯ ꓬꓲ ꓜꓲ ꓐꓰ ꓪꓴ-ꓢ ꓗꓪ ꓐꓰ ꓫꓬꓹ ꓐꓯˍ ꓟ ꓔꓯ ꓗꓴꓸ ꓙꓲ ꓙꓳ ꓢꓲ ꓫꓬꓹ ꓕꓳ ꓗꓪ ꓐꓳ ꓔ ꓟ ꓙꓳˍ꓿ ꓬꓲ ꓚꓰ ꓪꓴꓸ ꓕꓳ ꓕꓲ ꓕꓱ ꓗꓪ ꓐꓰ ꓗꓳ ꓐꓳ ꓣꓳ ꓔ ꓛꓲ ꓵ ꓔꓯ ꓡꓳꓸ ꓟꓳˍ ꓟ ꓥ ꓡꓳ꓿ ꓣꓳ ꓟꓲ ꓠꓯ ꓗꓪ ꓒ-ꓡꓯ-ꓠꓯ ꓐꓯˍ ꓟ ꓙꓬꓳ ꓟꓲ ꓠꓯ ꓔꓬ ꓡꓳꓸ ꓟꓲ ꓠꓯ ꓡꓳꓸ ꓕꓲ ꓟ ꓠꓽ ꓠꓲ ꓐꓯ ꓖꓴ ꓡꓰ ꓟꓽ ꓓ ꓗꓪ ꓛꓲ ꓙꓳˍ ꓟ ꓬꓲ ꓘꓴꓽ ꓗꓪ ꓐꓰ ꓣꓳ ꓟꓲ ꓠꓯ ꓔꓲ ꓕꓲ ꓢꓶꓽ ꓟ ꓠꓽ ꓚꓵ ꓚꓵ ꓐꓰ ꓡꓳꓸ ꓐꓲ ꓓꓰꓼ ꓡꓰˍ ꓟ ꓠꓲꓹ ꓛꓲ ꓛꓲ ꓗꓪ ꓢꓲ ꓢꓲ ꓬꓲ ꓙꓬ ꓙꓳ ꓠꓲ ꓢꓲ ꓜꓲ ꓣꓳ ꓠꓲ ꓕꓲ ꓡꓱ ꓫꓵ ꓬꓲ ꓔꓱꓹ ꓔꓶ ꓡ ꓐꓬ ꓟ ꓬꓲ ꓔꓱꓹ ꓔꓶ ꓡ ꓬꓲ ꓜꓲ ꓐꓰ ꓫꓬꓹ ꓔ ꓪ ꓡꓰ ꓐꓰ ꓔ ꓟ ꓕꓲ ꓟ ꓔꓯ ꓡꓳꓸ ꓟꓳˍ꓿ ꓖꓳ ꓡꓱ ꓠꓬꓲ ꓟꓲ ꓠꓯ ꓢꓲ ꓠꓲ ꓙꓳ ꓒ ꓐꓴ ꓟꓴꓽ ꓗꓪ ꓛꓲ ꓢꓲ ꓠꓬꓲ ꓮꓽ ꓟꓬꓹ ꓟ ꓟꓲ ꓠꓯ ꓡꓳꓸ ꓔꓯ ꓧꓪ ꓟꓲ ꓔꓬ ꓢꓴ ꓐꓴ ꓣꓳ ꓟꓲ ꓠꓯ ꓔꓲ ꓕꓲ ꓢꓶꓽ ꓟ ꓔꓯ ꓛꓳꓽ ꓠꓬꓲˍ ꓟ ꓗꓪ ꓐꓰ ꓚꓰꓼ ꓢꓴ ꓪꓴ-ꓢ ꓙꓳˍ ꓥ ꓐꓯˍ ꓟ ꓔꓯ ꓬꓲ ꓪꓽ ꓢꓷꓸ ꓓꓳ ꓫꓵꓽ ꓥ꓿ ꓮ ꓡꓲ ꓐꓯ ꓠꓬ ꓣꓳ ꓟꓲ ꓠꓯ ꓓꓰ ꓕꓲ ꓟ ꓗꓪ ꓠꓽ ꓠꓲ ꓮꓽ ꓘꓶꓸ ꓛꓲ ꓔꓬ ꓙꓵ ꓠꓽ ꓟꓲꓽ ꓦꓲ ꓙꓳ ꓠꓲ꓾ ꓮꓳ-ꓢꓲ-ꓙꓲ ꓙꓳ ꓠꓲ꓾ ꓠꓯꓸ-ꓕꓳ-ꓙꓲ ꓙꓳ ꓠꓲ꓾ ꓬꓲ ꓙꓬ ꓙꓳ ꓠꓲ꓾ ꓢꓲ ꓛꓬ ꓡꓳ ꓛꓬ ꓠꓴ ꓠꓲ ꓜꓽ ꓫꓵ ꓓꓳ ꓫꓵ ꓙꓳ ꓠꓲ ꓐꓰ ꓔꓲ ꓔ ꓥ ꓟꓲ ꓠꓯꓸ ꓐꓯ ꓗꓪ ꓟ ꓗꓴ ꓜꓽ ꓐꓰ ꓦ ꓐ ꓠꓯꓸ ꓗꓪ ꓕꓱ ꓡꓱ ꓫꓵ ꓟꓽ ꓙꓳ꓿ ꓮ ꓡꓲ ꓔ ꓠꓲ ꓗꓴ ꓜꓽ ꓗꓪ ꓮ ꓡꓲ ꓔ ꓠꓲ ꓦ ꓐ ꓟꓴ ꓗꓪ ꓟꓽ ꓙꓳ ꓫꓵ ꓥ꓿ ꓦ ꓐ ꓟꓴ ꓗꓪ ꓪꓴ-ꓢ ꓡꓰ ꓬꓲ ꓜꓲ ꓐꓰ ꓫꓬꓹ ꓚꓰꓼ ꓔ ꓡꓳ ꓐꓯ ꓟ ꓟꓽ ꓙꓳ ꓥ ꓟꓲ ꓟꓲ ꓠꓯ ꓓꓰ ꓕꓲ ꓕꓲ ꓢꓶꓽ ꓟ ꓔꓯ ꓪꓴ-ꓢ ꓠꓽ ꓬꓲ ꓜꓲ ꓐꓰ ꓚꓰꓼ ꓫꓬꓹ ꓑꓱꓺ ꓡꓳ ꓐꓯ ꓟ ꓔꓯ ꓣꓳ ꓢꓲ ꓫꓬ ꓕꓳ ꓗꓪ ꓡꓳ ꓟꓴ꓿ ꓬꓲ ꓚꓰ ꓪꓴꓸ ꓔꓴ ꓕꓲ ꓕꓱ ꓗꓪ ꓐꓰ ꓗꓳ ꓐꓳ ꓔ ꓛꓲ ꓣꓳ ꓡꓳ ꓤ ꓠꓬꓲ ꓕꓯ ꓠꓬ ꓪꓴ-ꓢ ꓠꓽ ꓬꓲ ꓪꓴꓸ ꓕꓲ ꓠꓬꓲ ꓟ ꓔꓯ ꓟꓴ ꓗꓪ ꓗꓴꓸ ꓙꓲ ꓙꓳ ꓟ ꓡꓰ ꓢꓯꓼ ꓙꓳ ꓫꓵꓽ ꓚꓱꓹ ꓟꓲ ꓔꓯ ꓪꓴ-ꓢ ꓡꓰ ꓚꓰꓼ ꓥ꓿ ꓠꓬꓲ ꓠꓬꓲ ꓕꓲ ꓠꓬꓲ ꓟ ꓗꓪ ꓠꓽ ꓠꓲ ꓟꓴ ꓔꓯ ꓢꓲ ꓗꓪ ꓙꓳ ꓫꓵꓽ ꓙꓳ ꓙꓲ ꓔꓯ ꓚꓰꓼ ꓢ ꓠꓬꓲ ꓕꓲ ꓠꓬꓲ ꓟ ꓗꓪ ꓠꓬ ꓢꓲ ꓛꓬ ꓡꓳ ꓛꓬ ꓜꓽ ꓫꓵꓽ ꓜꓽ ꓙꓰ ꓜꓽ ꓪꓴ-ꓢ ꓗꓪ ꓐꓰ ꓚꓰꓼ ꓫꓵꓽ ꓥ꓿ ꓡꓲ ꓠꓬꓲ ꓕꓲ ꓠꓬꓲ ꓟ ꓗꓪ ꓟꓲ ꓟꓲ ꓦ ꓐ ꓗꓴ ꓜꓽ ꓐꓴ ꓔꓯ ꓪꓴ-ꓢ ꓗꓪ ꓐꓰ ꓚꓰꓼ ꓗꓷ ꓟ ꓡꓰ ꓐꓰ ꓥꓪ ꓠꓬꓲ ꓕꓲ ꓠꓬꓲ ꓟ ꓗꓪ ꓖꓶ ꓠꓲ ꓪꓴ-ꓢ ꓡꓰ ꓢꓯꓸ ꓫꓵꓽ ꓐꓴ ꓠꓬꓹ ꓜꓽ ꓐꓴ ꓬꓲ ꓙꓰ ꓗꓪ ꓔꓬ ꓟ ꓧꓪꓽ ꓫꓵꓽ ꓐꓴ ꓚꓰꓼ ꓢꓲ ꓛꓳꓼ ꓠꓬꓲ ꓟ ꓔꓯ ꓠꓽ ꓠꓲ ꓡꓯꓼ ꓟꓲ ꓫꓵ ꓧꓪꓽ ꓫꓵꓽ ꓧꓪꓽ ꓙꓰ ꓐꓰ ꓞꓳ ꓤ ꓔꓯ ꓚꓰꓼ ꓗꓷ ꓐꓯ ꓟ ꓔꓯ ꓢꓲ ꓫꓬ ꓕꓳ ꓗꓪ ꓬꓲ ꓚꓰꓼ ꓪꓴꓸ ꓕꓳ ꓕꓲ ꓕꓱ ꓠꓯꓸ ꓗꓪ ꓐꓳ ꓔ ꓡꓳ꓿ ꓮ ꓡꓲ ꓪꓴ-ꓢ ꓡ ꓠꓲ ꓕꓱ ꓡꓱ ꓫꓵꓽ ꓬꓲ ꓠꓬ ꓛꓳꓼ ꓠꓬꓲ ꓗꓪ ꓔꓯ ꓚꓰꓼ ꓢꓲ ꓫꓵꓽ ꓠꓬꓲ ꓐꓯ ꓕꓲ ꓠꓬꓲ ꓐꓯ ꓠꓹ ꓥ ꓐꓰ ꓠꓬꓲ ꓝꓲ ꓟ ꓗꓪ ꓐꓳ ꓦ ꓡꓳ꓿ ꓕꓱ ꓟ ꓔꓯ ꓡꓳꓸ ꓠꓬꓲ ꓡ ꓠꓬ ꓪꓴ-ꓢ ꓠꓽ ꓟꓲ ꓠꓲ ꓓꓰ ꓕꓲ ꓟ ꓔꓯ ꓬꓲ ꓜꓲ ꓐꓰ ꓫꓬꓹ ꓑꓱ ꓢꓲ ꓬꓲ ꓜꓲ ꓐꓰ ꓚꓰꓼ ꓗꓷ ꓢꓲ ꓥ ꓡꓳ ꓐꓯ ꓟ ꓔꓯ ꓣꓳ ꓚꓬ ꓪ ꓓꓳ ꓫꓵꓽ ꓥꓳ꓿ ꓮ ꓡꓲ ꓠꓬꓲ ꓟꓲ ꓠꓯ ꓢꓲ ꓠꓲ ꓙꓳ ꓒ ꓐꓴ ꓠꓯꓸꓼ ꓗꓪ ꓠꓯꓸ ꓐꓯ ꓦ ꓐ ꓟꓴ ꓠꓯꓸ ꓐꓯ ꓗꓴ ꓜꓽ ꓟꓴ ꓗꓪ ꓛꓲ ꓥ ꓐꓰ ꓖꓳ ꓗꓪ ꓠꓽ ꓪꓴ-ꓢ ꓡꓰ ꓬꓲ ꓜꓲ ꓐꓰ ꓫꓬꓹ ꓚꓰꓼ ꓔꓳ ꓫꓵꓽ ꓥꓳ ꓐꓰ ꓢꓲ ꓫꓬ ꓕꓳ ꓗꓪ ꓟꓽ ꓐꓳ ꓦ ꓟ ꓡꓰ ꓐꓰ ꓬꓲ ꓪꓽ ꓠꓬ ꓖꓳ ꓗꓪ ꓢꓯꓸ ꓫꓵꓽ ꓔꓬ ꓫꓵꓽ ꓢꓲ ꓜꓲ ꓣꓳ ꓫꓵꓽ ꓮꓳ ꓢꓲ ꓙꓲ ꓙꓳ ꓫꓵꓽ ꓠꓲꓹ ꓛꓲ ꓛꓲ ꓢꓲ ꓢꓲ ꓐꓰ ꓫꓵꓽ ꓬꓲ ꓚꓱꓹ ꓟꓲ ꓬꓲ ꓪꓽ ꓟꓽ ꓟꓳ꓿ ꓖꓳ ꓡꓱ ꓥ ꓟꓲ ꓣꓳ ꓟꓲ ꓠꓯ ꓓꓰ ꓕꓲ ꓟ ꓠꓽ ꓓꓻ ꓒ ꓪꓽ ꓠꓬꓲ ꓒ ꓗꓪ ꓐꓰ ꓚꓰꓼ ꓔ ꓟ ꓥ ꓪ ꓡꓰ ꓐꓰ ꓔ ꓡꓳ ꓐꓯ ꓟ ꓡꓰ ꓐꓰ ꓚꓵ ꓚꓵ ꓐꓰ ꓕꓲ ꓟ ꓠꓽ ꓪꓴ-ꓢ ꓐꓯ ꓘꓶ ꓠꓯꓸꓼ ꓗꓪ ꓪꓴ-ꓢ ꓚꓰꓼ ꓢꓴ ꓥ ꓡꓳ ꓐꓯ ꓟ ꓔꓯ ꓢꓷꓸ ꓡꓰ ꓝꓲ ꓟ ꓡꓳ꓿ ꓮ ꓣꓳ ꓬꓲ-ꓢ ꓕꓳ ꓗꓪ ꓐꓯ ꓡꓳ꓿ ꓮ ꓟꓴ ꓗꓪ ꓟꓴ ꓕꓯ ꓢꓲ ꓗꓪ ꓡꓳꓸ ꓠꓬꓲ ꓟ ꓗꓪ ꓐꓰ ꓚꓰꓼ ꓢꓴ ꓪꓴ-ꓢ ꓡꓰ ꓫꓵꓽ ꓥ ꓡꓳ꓿ ꓬꓲ ꓪꓽ ꓠꓬꓲ ꓟ ꓡꓰ ꓫꓵꓽ ꓥ ꓡꓳ ꓐꓯ ꓟ ꓠꓴ ꓔꓯ ꓟꓸ ꓖꓶ ꓠꓬ ꓥ ꓐꓰ ꓕꓲ ꓐꓯ ꓫꓵꓽ꓿ ꓟꓴ ꓗꓪ ꓕꓳ ꓦꓲ ꓦꓲ ꓚꓱꓹ ꓟ ꓗꓪ ꓠꓬ ꓡꓰ ꓐꓯ ꓦ ꓐꓯ ꓔ ꓠꓲ ꓬꓲ ꓡꓯꓼ ꓒꓯꓹ ꓗꓪ ꓐꓰ ꓟꓴ ꓔꓯ ꓚꓰꓼ ꓦꓴ ꓫꓵꓽ ꓥ꓿ ꓪꓴ-ꓢ ꓗꓪ ꓐꓰ ꓡꓯꓼ ꓒꓯꓹ ꓬꓲ ꓡꓯꓼ ꓒꓯꓹ ꓗꓪ ꓐꓰ ꓟꓴ ꓔꓯ ꓚꓰꓼ ꓥ ꓐꓰ ꓔꓲ ꓐꓯ ꓦ ꓡꓳ꓿ ꓮ ꓡꓲ ꓠꓲ ꓬꓲꓼ ꓤ ꓠꓬꓲ ꓤ ꓐꓴ ꓟꓲ ꓠꓯ ꓡꓳꓸ ꓐꓯ ꓟ ꓕꓱ ꓟ ꓠꓽ ꓟꓴ ꓕꓯ ꓢꓲ ꓗꓪ ꓟꓴ ꓗꓴꓸ ꓓꓵ ꓓꓵ ꓙꓳˍ ꓡꓳ꓿ ꓟꓴ ꓗꓴꓸ ꓓꓵ ꓓꓵ ꓕꓱ ꓟ ꓥ ꓟꓲ ꓠꓴ ꓥ ꓚꓳ ꓔꓬ ꓟ ꓮꓽ ꓙꓵ ꓥ ꓟꓲ ꓮ ꓡꓲ ꓥ ꓟꓲ ꓟꓽ ꓘꓰꓹ ꓕꓯ ꓡꓰ ꓧꓳꓹ ꓬꓲ ꓟꓲ ꓠꓯ ꓔꓲ ꓕꓲ ꓢꓶꓹ ꓟ ꓠꓽ ꓬꓲ ꓔꓱꓹ ꓔꓱꓹ ꓗꓷ ꓚꓳ ꓠꓬ ꓥ꓿ ꓕꓲ ꓟ ꓡꓰ ꓟꓽ ꓞꓲ ꓬꓲ ꓔꓯ ꓚꓳ ꓚꓱꓹ ꓥ ꓟꓲ ꓙꓳ꓿ ꓕꓲ ꓟ ꓡꓰ ꓐꓰ ꓦ ꓐ ꓚꓳ ꓚꓱꓹ ꓟꓲ ꓟꓲ ꓚꓳ ꓚꓱꓹ ꓮ ꓝꓮꓲ ꓕꓲ ꓟ ꓡꓰ ꓐꓰ ꓗꓴ ꓙ ꓚꓳ ꓚꓱꓹ ꓙꓳ꓿ ꓟꓲ ꓟꓲ ꓚꓳ ꓚꓱꓹ ꓐꓯˍ ꓟ ꓕꓯ ꓫꓵꓽ ꓡꓰ ꓐꓯˍ ꓐꓯ ꓠꓯ ꓖꓶ ꓡꓯ ꓢꓲ ꓐꓯˍ ꓟ ꓕꓱ ꓟ ꓖꓶ ꓠꓲ ꓖꓲ ꓔꓬ ꓫꓵꓽ ꓥ ꓡꓳ ꓐꓯˍ ꓥ꓿ ꓣꓳ ꓟꓲ ꓟꓲ ꓦ ꓐ ꓗꓴ ꓤ ꓕꓱ ꓟ ꓮꓽ ꓙꓵ ꓔꓯ ꓐꓯ ꓕꓽ ꓠꓲ ꓖꓶ ꓡꓯ ꓢꓲ ꓕꓱ ꓟ ꓡꓰ ꓥ ꓕꓱ ꓟ ꓖꓶ ꓠꓲ ꓚꓳ ꓠꓬꓽ ꓥ ꓐꓯ ꓐꓯˍ ꓡꓳ꓿ ꓪꓴꓸ ꓠꓬꓲ ꓢꓲ ꓠꓲ ꓕꓳ ꓗꓪ ꓠꓲ ꓟꓲ ꓟꓲ ꓕꓱ ꓟ ꓠꓲ ꓟꓽ ꓓꓴ ꓔꓬ ꓥ꓿ ꓦ ꓐ ꓐꓴ ꓣꓳ ꓟꓲ ꓠꓯ ꓐꓴ ꓚꓳ ꓔꓬ ꓥ ꓐꓯˍ ꓥ ꓟꓲ ꓚꓵ ꓚꓵ ꓐꓰ ꓖꓶ ꓡꓯ ꓢꓲ ꓐꓯˍ ꓟ ꓮꓽ ꓙꓵ ꓗꓴ ꓤ ꓞꓱꓹ ꓗꓪ ꓟꓴ ꓗꓴ ꓤ ꓞꓱꓹ ꓮꓽ ꓙꓵ ꓗꓪ ꓐꓯ ꓕꓽ ꓠꓬ ꓮꓽ ꓙꓵ ꓔꓲ ꓡꓯꓼ ꓡꓳ ꓠꓬꓹ ꓢꓲ ꓥ ꓚꓳ ꓠꓬꓹ ꓢꓲ ꓥ ꓐꓯˍ ꓡꓳ꓿ ꓮ ꓡꓲ ꓠꓲ ꓟꓴ ꓗꓪ ꓚꓳ ꓔꓬ ꓟ ꓗꓴ ꓤ ꓐꓴ ꓮꓽ ꓙꓵ ꓔꓲ ꓐꓯ ꓠꓬꓲ ꓕꓽ ꓠꓽ ꓬꓲ ꓢꓯꓼ ꓬꓲ ꓪꓺꓼ ꓐꓯ ꓖꓴ ꓡꓰ ꓟꓽ ꓓ ꓗꓪ ꓛꓲ ꓵ ꓖꓴ ꓡꓰ ꓟꓽ ꓓ ꓗꓪ ꓛꓲ ꓚꓳ ꓔꓬ ꓥ ꓟꓲ ꓠꓬꓲꓸ ꓠꓬꓲ ꓗꓪ ꓛꓲ ꓕꓯꓼ ꓢꓲ ꓠꓲ ꓞꓰꓻ ꓣꓳ ꓐꓰ ꓫꓵꓽ ꓟꓽ ꓙꓳ꓿ ꓮ ꓡꓲ ꓥ ꓟꓲ ꓡꓳꓹ ꓬꓰ ꓟ ꓦꓬꓼ ꓠꓬꓲ ꓗꓪ ꓠꓽ ꓠꓲ ꓗꓴ ꓤ ꓞꓰꓻ ꓡ ꓥꓳ ꓐꓯˍ ꓟ ꓐꓳ ꓔ ꓟ ꓑꓶꓸ ꓓꓴ ꓠꓲ ꓡꓳꓹ ꓬꓰ ꓟ ꓦꓬꓼ ꓠꓬꓲ ꓗꓪ ꓠꓽ ꓠꓲ ꓚꓳ ꓚꓱꓹ ꓠꓬ ꓕꓯꓼ ꓡꓰ ꓧꓳ ꓡ ꓣꓳ ꓬꓲ ꓚꓱꓹ ꓟꓲ ꓕꓱ ꓡꓱ ꓙꓳˍ ꓥ ꓐꓯˍ ꓟ ꓡꓳꓸ ꓟ꓿ ꓮ ꓡꓲ ꓥ ꓟꓲ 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 ꓗꓪ ꓛꓲ ꓕꓲ ꓠꓬꓲ ꓫꓵꓽ ꓗꓴ ꓤ ꓙꓳˍ ꓟ ꓬꓲ ꓘꓴꓽ ꓗꓪ ꓐꓰ ꓣꓳ ꓟꓲ ꓠꓯ ꓔꓲ ꓕꓲ ꓢꓶꓽ ꓟ ꓠꓽ ꓚꓵ ꓚꓵ ꓓꓴꓽ ꓙꓽ ꓟꓶ ꓓꓴ ꓢꓲ ꓜꓲ ꓣꓳ ꓠꓲ ꓢꓲ ꓫꓵꓽ ꓔꓬ ꓠꓲ ꓬꓲꓻ ꓙꓬ ꓙꓳ ꓠꓲ ꓢꓲ ꓫꓵꓽ ꓪꓴꓽ ꓔꓬ ꓙꓵꓻ ꓠꓲ ꓐꓰ ꓕꓱ ꓡꓱ ꓔ ꓟ ꓮꓸ ꓫꓵ ꓗꓪ ꓡꓰ ꓢꓷꓸ ꓡꓰ ꓝꓲˍ ꓐꓰ ꓕꓽ ꓠꓬ ꓪꓴ-ꓢ ꓡꓰ ꓟꓲꓽ ꓥ ꓟ ꓐꓰ ꓚꓰꓼ ꓢꓴ ꓪꓴ-ꓢ ꓔꓬ ꓡꓳ ꓐꓯˍ ꓟ ꓔꓯ ꓣꓳ ꓟꓲ ꓠꓯ ꓔꓲ ꓕꓲ ꓢꓶꓽ ꓗꓪ ꓐꓰ ꓫꓸ ꓕꓱ ꓔꓬ ꓡꓳ ꓐꓰ ꓢꓷꓸ ꓠꓬꓲ ꓢꓷꓸ ꓠꓲꓹ ꓙꓳˍ ꓟ ꓚꓱꓹ ꓕꓲ ꓟ ꓠꓯꓸꓼ ꓗꓪ ꓪꓴ-ꓢ ꓔꓬ ꓟ ꓚꓱꓹ ꓔꓯ ꓢꓯꓸ ꓖꓶ ꓪ ꓖꓶ ꓠꓴ ꓠꓲꓹ ꓕꓲ ꓗꓪ ꓙꓽ ꓔ ꓥ꓿ ꓪꓴ-ꓢ ꓡꓰ ꓠꓴ ꓔꓯ ꓶꓼ ꓙꓳ ꓫꓵꓸ ꓙꓳ ꓝꓲ꓿